ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲ ꓗꓪ ꓠꓬ ꓡꓽ ꓫꓴꓽ ꓕꓲ ꓛꓱꓽ ꓔꓯ ꓢꓲ ꓗꓪ ꓚꓳ ꓮꓸ ꓢ ꓡꓰ ꓠ ꓠꓬꓲ ꓔ ꓟ ꓔꓯ ꓒꓳꓹ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓟꓬ ꓟ ꓗꓴꓷꓼ ꓗꓪ ꓗ-ꓕꓳ-ꓡꓲ-ꓘꓳ ꓜꓴꓽ ꓞꓳ ꓮ ꓕꓯ ꓓꓵꓽ ꓡꓳ ꓫꓵꓽ ꓥ꓿ ꓮ ꓟꓬ ꓘꓳꓼ ꓡꓳꓹ ꓪꓯ ꓚ ꓟꓲꓽ ꓔꓯ ꓮꓸ ꓔꓲꓸ ꓟꓸ ꓖꓶ ꓡꓯ ꓐꓰ ꓕꓱ ꓡꓱ ꓐꓯ ꓔ ꓟ ꓔꓯ ꓐꓯ ꓟꓸ ꓖꓶ ꓓꓴ ꓥꓳ꓿ ꓟꓬ ꓟ ꓗꓴꓷꓼ ꓘꓴꓽ ꓗꓪ ꓗ-ꓕꓳ-ꓡꓲ ꓓꓵꓽ ꓡ ꓟ ꓚ ꓟꓲꓽ ꓔꓯ ꓛꓳꓽ ꓠꓬꓲ ꓠꓬ AD 1500 ꓘꓳꓼ ꓟꓽ ꓛꓬ ꓢꓲ ꓗꓷ ꓕꓯ ꓗꓪ ꓟꓳꓽ-ꓖꓳ-ꓡꓲ-ꓬ ꓲ-ꓐ-ꓣ ꓕꓲ ꓞꓲꓼ ꓗꓪ ꓟꓳꓽ-ꓖꓳ-ꓡꓲ-ꓬ ꓟꓯꓼ ꓒ ꓐꓴ ꓠꓯꓸꓼ ꓗꓪ ꓗ-ꓕꓳ-ꓡꓲ ꓙꓲ-ꓢꓴ ꓢꓲ ꓤ ꓐꓴ ꓐꓽ ꓟ ꓔꓯ ꓡꓳꓸ ꓟꓳꓻ ꓪ ꓓꓽ ꓡꓳ꓿ ꓮ ꓡꓲꓳ ꓐꓯ ꓠꓬ ꓬꓲ ꓪꓽ ꓔꓬ ꓔꓶꓸˍ ꓐꓰ ꓖꓳ ꓕꓲ ꓙꓵꓹ ꓗꓪ ꓢꓲ ꓡꓯꓽ ꓧꓳ ꓓꓶꓽ ꓡꓯꓽ ꓧꓳ ꓠꓯꓸꓼ ꓗꓪ ꓫꓵꓻ ꓢꓴ ꓐꓴ ꓡꓯꓼ ꓣꓳ ꓗꓪ ꓡꓯꓼ ꓐꓳ ꓔꓶꓸ ꓓꓴ ꓐꓬꓱꓽ ꓠꓷꓼ ꓦ ꓟ ꓔꓯ ꓛꓳꓽ ꓠꓬꓲ ꓕꓯ ꓖꓳ ꓕꓲ ꓙꓵꓹ ꓗꓪ ꓗ-ꓕꓳ-ꓡꓲ ꓛꓲ ꓡ ꓟ ꓔꓯ ꓡꓳꓸ ꓟꓳꓻ ꓪ ꓓꓽ ꓡꓳ꓿ ꓬꓲ ꓪꓽ ꓣꓱꓽˍ ꓟ ꓡꓯꓼ ꓐꓳ ꓔꓶꓸ ꓓꓴ ꓠꓬ ꓢꓲ-ꓣꓲ-ꓬ ꓗ-ꓕꓳ-ꓡꓲ ꓐꓴ ꓣꓱꓽˍ ꓟ ꓡꓯꓼ ꓐꓳ ꓔꓶꓸ ꓓꓴ ꓫꓵꓽ ꓔꓯ ꓣꓱꓽ ꓦ ꓟ ꓔꓯ ꓡꓳꓸ ꓟꓳꓻ ꓪ ꓓꓽ ꓡꓳ꓿ ꓖꓳ ꓕꓲ ꓙꓵꓹ ꓗꓪ ꓟꓳꓽ-ꓖꓳ-ꓡꓲ-ꓬ ꓟꓯꓼ ꓒ ꓐꓴ ꓠꓯꓸꓼ ꓗꓪ ꓗ-ꓕꓳ-ꓡꓲ ꓙꓵꓻ ꓠꓲꓹ ꓔꓯ ꓙꓵꓻ ꓔꓬ ꓢꓴ ꓮꓽ ꓟꓬꓹ ꓐꓽ ꓟ ꓚꓱꓹ ꓔꓯ ꓟꓳꓸ ꓡꓳꓸ ꓟꓳꓻ ꓪ ꓓꓽ ꓡꓳ꓿ ꓖꓳ ꓡꓱ ꓥ ꓟꓲ ꓗ-ꓕꓳ-ꓡꓲ ꓪꓴ-ꓢ ꓟꓬꓱꓽ ꓟꓯꓻ ꓢꓴ ꓐꓴ ꓓꓵꓽ ꓡ ꓟ ꓚꓱꓹ ꓔꓯ ꓣꓳꓽ ꓛꓳꓽ ꓠꓬꓲ ꓠꓬ 1548 ꓘꓳꓼ ꓕꓯ ꓢꓲꓽ ꓫꓬ ꓢꓴ ꓥ ꓟ ꓩ-ꓣ-ꓢꓲ-ꓢꓲ-ꓤꓰ-ꓪꓲ-ꓬ ꓡꓯꓼ ꓒꓯꓹ ꓗꓪ ꓔꓲ ꓒ ꓣꓳ-ꓓꓵ-ꓖꓴ-ꓢꓲ ꓠꓬ ꓐꓶꓽ ꓖꓳ ꓡꓳ ꓒꓱ ꓗꓪ ꓡꓻ ꓟ ꓚꓱꓹ ꓔꓯ ꓟꓳꓸ ꓡꓳꓸ ꓟꓳꓻ ꓪ ꓓꓽ ꓡꓳ꓿ ꓖꓳ ꓡꓱ ꓥ ꓟꓲ ꓬꓲ ꓚꓱꓹ ꓔꓯ ꓟꓳꓸ ꓚ ꓟꓲꓽ ꓠꓯꓸꓼ ꓗꓪ ꓮꓽ ꓙꓵ ꓐꓰ ꓮ ꓡꓲ ꓬꓰ ꓦꓲ ꓟ ꓚꓱꓹ ꓔꓯ ꓟꓳꓸ ꓐꓳ ꓔ ꓟ ꓟꓽ ꓙꓳ ꓐꓷ꓿ ꓗ-ꓕꓳ-ꓡꓲ-ꓘꓳ ꓢꓴ ꓚ ꓟꓲꓽ ꓔꓯ ꓟꓽ ꓓ ꓡꓳꓸ ꓟꓳꓻ ꓪ ꓓꓽ ꓟ ꓠꓬ 1603 ꓘꓳꓼ ꓕꓯ ꓥ ꓐꓷ꓿ ꓖꓳ ꓕꓲ ꓙꓵꓹ ꓗꓪ ꓟꓽ ꓓ ꓟꓬꓱ ꓙꓳ ꓢꓴ ꓕꓲ ꓣꓳ ꓠꓬ ꓩꓲ-ꓡꓲ ꓓꓰ ꓑꓰ-ꓣꓲ-ꓔꓴ ꓐꓯ ꓢꓴ ꓟ ꓥ ꓐꓷ꓿ ꓬꓲ ꓔꓯ ꓠꓬ ꓡꓴꓽ ꓟꓲꓽ ꓥꓳꓽ ꓗꓪ ꓚꓳ ꓥꓶꓽ ꓜꓲ ꓖ ꓥ ꓟꓲ ꓐꓯ ꓡꓳ꓿ ꓬꓲ ꓠꓬ 1603 ꓘꓳꓼ ꓕꓯ ꓔ ꓡꓲ ꓗꓪ ꓔꓬ ꓟ ꓑꓳ-ꓔꓴ-ꓗꓲ ꓐꓴ ꓔꓯ ꓲ-ꓓꓲ-ꓬ ꓗꓴꓷꓼ ꓗꓳ ꓮ ꓗꓪ ꓚꓳ ꓠꓲ ꓬꓲ ꓓꓵ ꓣꓱꓽ ꓠꓹ ꓟ ꓛꓳꓽ ꓠꓹ ꓟ ꓙꓲꓽ ꓪꓽ ꓖꓶˍ ꓟ ꓑꓯꓹ ꓟꓶ ꓢꓴ ꓥ ꓐꓷ꓿ ꓖꓳ ꓡꓱ ꓢꓲ ꓠꓬꓲ ꓬꓲ ꓠꓬ ꓖꓳ ꓕꓲ ꓙꓵꓹ ꓗꓪ ꓗ-ꓕꓳ-ꓡꓲ ꓪꓴ-ꓢ ꓟꓬꓱꓽ ꓟꓯꓻ ꓢꓴ ꓐꓴ ꓔꓯ ꓡꓴꓽ ꓟꓲꓽ ꓟꓵꓽ ꓗꓪ ꓧꓳꓽ ꓔꓯꓹ ꓡ ꓢꓴ ꓥ ꓐꓷ꓿ ꓬꓲ ꓐꓰ ꓕꓲ ꓛꓳ ꓐꓴꓽ ꓖꓴ ꓗꓪ ꓙꓲꓽ ꓢꓴ ꓥ ꓟ ꓠꓸ ꓫꓵ ꓠꓴ ꓐꓰ ꓕꓲ ꓪꓺꓼ ꓔ ꓡꓯꓽ ꓧꓳ ꓢꓷ ꓟꓬꓱꓽ ꓬꓰˍ ꓟ ꓙꓳ ꓐꓷ꓿ ꓖꓳ ꓡꓱ ꓢꓲ ꓠꓬꓲ ꓠꓸ ꓫꓵ ꓠꓴ ꓠꓬ ꓗ-ꓕꓳ-ꓡꓲ-ꓘꓳ ꓜꓲꓽ ꓞꓳ ꓗꓪ ꓓꓵꓽ ꓡ ꓢꓲ ꓠꓬꓲ ꓖꓳ ꓮ ꓡꓳ ꓒꓱ ꓗꓪ ꓚꓳ ꓡ ꓟ ꓔꓲ ꓒ ꓕꓲ ꓣꓳ ꓠꓯꓸꓼ ꓗꓪ ꓖꓳ ꓓꓱ ꓔꓲꓹ ꓪꓴ ꓫꓬꓼ ꓐꓷ꓿ ꓬꓲ ꓟꓬꓱ ꓠꓬ ꓢꓲ-ꓔꓯ-ꓩꓯ ꓢꓲ-ꓔꓯ-ꓩ ꓐꓰ ꓕꓱ ꓡꓰ ꓢꓲꓽ ꓫꓬ ꓟꓬꓱ ꓘꓳ ꓣꓴ ꓫꓵꓽ ꓥ ꓐꓷ꓿ ꓖꓳ ꓡꓱ ꓢꓲ ꓠꓬꓲ ꓠꓸ ꓫꓵ ꓠꓻ ꓐꓰ ꓩꓲ-ꓡꓲ ꓓꓲ-ꓐꓲ-ꓣꓲ-ꓔꓴ ꓔꓯ ꓠꓬ 16 3 ꓘꓳꓼ ꓕꓯ ꓐꓲ ꓬꓲ ꓠꓻ ꓬꓲ ꓤ ꓮꓽ ꓠꓳꓸ ꓒꓯꓹ ꓡꓴ ꓟꓲ ꓐꓰ ꓢꓲ ꓡꓯꓽ ꓘꓳ ꓓꓶꓽ ꓡꓯꓽ ꓘꓳ ꓢꓲ ꓠꓬꓲ ꓞꓳ ꓡꓰˍ ꓟ ꓥ ꓐꓷ꓿ ꓖꓳ ꓡꓱ ꓢꓲ ꓠꓬꓲ ꓑꓳ-ꓔꓴ-ꓗꓷ ꓐꓴ ꓮꓽ ꓙꓵ ꓔꓯ ꓔ ꓡꓲ ꓗꓪ ꓚꓳ ꓟꓸ-ꓓꓷ-ꓡꓯ ꓗꓪ ꓧꓳꓽ ꓡ ꓢꓲ ꓠꓬꓲ ꓟꓸ-ꓓꓷ-ꓡꓯ ꓑ ꓕꓲ ꓥ ꓟ ꓟꓳꓽ ꓡ ꓛꓬꓻ ꓓꓽ ꓗꓳ ꓕꓱ ꓡꓱ ꓫꓵꓽ ꓑ ꓕꓲ ꓗꓪ ꓕꓲ ꓔꓶꓸ ꓡꓰ ꓕꓲ ꓔꓶꓸ ꓗꓪ ꓑꓳ-ꓔꓴ-ꓗꓷ ꓐꓴ ꓔꓯ ꓕꓱ ꓡꓱ ꓛꓬꓻ ꓫꓵꓽ ꓥ ꓐꓷ꓿ ꓠꓬꓲꓸ ꓠꓬꓲ ꓗꓪ ꓛꓲ ꓑꓳ-ꓔꓴ-ꓗꓷ ꓐꓴ ꓠꓬ ꓖꓳ ꓕꓲ ꓘꓴꓸ ꓗꓪ ꓔꓬ ꓡꓳ꓿ 1609 ꓘꓳꓼ ꓕꓯ ꓢꓲ-ꓬ ꓐꓯˍ ꓟ ꓕꓯꓸ ꓟꓵꓽ ꓗꓪ ꓚꓳꓸ ꓠꓲ ꓪꓲ-ꓗ ꓮ-ꓑꓳ-ꓢꓲ-ꓔꓳ-ꓡꓲ ꓐꓯˍ ꓟ ꓔꓲ ꓒ ꓓꓽ ꓐꓰ ꓟꓯ-ꓡꓲ-ꓬ-ꓑꓳ ꓐꓯˍ ꓟ ꓲ-ꓓꓲ-ꓬ ꓟꓵꓽ ꓗꓪ ꓚꓳꓸ ꓠꓲ ꓔꓲ ꓒ ꓓꓽ ꓐꓴ ꓠꓬꓲꓽ ꓣꓳ ꓡꓯꓼ ꓒꓯꓹ ꓗꓪ ꓟꓬ ꓟ ꓗꓴꓷꓼ ꓗꓪ ꓟ ꓗ-ꓔꓳ-ꓡꓲ ꓐꓴ ꓠꓬ ꓔꓬ ꓫꓵꓽ ꓥ ꓐꓷ꓿ 1722 ꓘꓳꓼ ꓕꓯ ꓢꓲ ꓓꓴ ꓒꓲ-ꓕꓱ ꓬꓲ ꓛꓲ ꓥ ꓟ ꓔꓲ ꓒ ꓪꓸ ꓔꓲ ꓲ-ꓠꓳ-ꓢꓯꓸ ꓞꓲ ꓢ ꓡꓰ ꓐꓴ ꓖꓴˍ ꓐꓰ ꓲ ꓪꓺꓼ ꓔꓯ ꓙꓰ ꓢꓴ ꓢꓲ-ꓙꓲ-ꓟꓴ-ꓓꓯ ꓗꓸ ꓛꓲˍ ꓐꓰ ꓔꓲ ꓒ ꓪꓲ-ꓔꓳ-ꓠꓲ ꓐꓴ ꓠꓬꓲꓽ ꓫꓵ ꓔꓯ ꓝꓲ ꓩꓴ ꓡꓳ ꓫꓵꓽ ꓥ ꓐꓷ꓿ 1741 ꓘꓳꓼ ꓕꓯ ꓢꓲ ꓓꓴ ꓒꓲ-ꓕꓱ ꓬꓲ ꓛꓲ ꓔꓲ ꓒ ꓪꓸ ꓔꓲ ꓐꓯ-ꓠꓯ-ꓔꓲ 14 ꓡꓰ ꓔꓲ ꓒ ꓗ-ꓡꓲ-ꓜꓲ-ꓬ ꓔꓯ ꓪꓲ-ꓗ ꓮ-ꓑꓳ-ꓢꓲ-ꓔꓳ-ꓡꓲ ꓐꓯˍ ꓟ ꓙꓵꓽ ꓪ ꓖꓶ ꓢꓲ ꓠꓲ ꓬꓲ ꓓꓵꓽ ꓣꓱꓽ ꓢꓴ ꓫꓬꓼ ꓐꓷ꓿ 1830 ꓘꓳꓼ ꓕꓯ ꓔꓲ ꓒ ꓪꓸ ꓔꓲ ꓑꓲꓸ-ꓣꓴ ꓦꓰꓼ ꓡꓰ ꓐ-ꓠ-ꓐꓯ ꓐꓴ ꓔꓯ ꓟꓬ ꓟ ꓗꓴꓷꓼ ꓗꓪ ꓪꓴ-ꓢ ꓟꓬꓱꓽ ꓟꓯꓻ ꓠꓹ ꓟ ꓝꓲ ꓩꓴˍ ꓟ ꓡꓰ ꓟꓽ ꓞꓲ ꓟꓳ-ꓢꓲ-ꓠꓬꓴ ꓩꓯ-ꓓꓷ-ꓣꓲ ꓗꓺꓳ ꓔꓯ ꓔꓲ ꓒ ꓕꓽ ꓟ ꓙꓵꓽ ꓪ ꓖꓶ ꓢꓲ ꓠꓲ ꓝꓲ ꓩꓴ ꓡꓳ ꓫꓬꓼ ꓐꓷ꓿ ꓔꓲ ꓒ ꓪꓸ ꓔꓲ ꓖꓣꓷ-ꓖꓳ-ꓣꓲ 16 ꓠꓬ Congregation of Oblates of the Virgin Mary ꓐꓯˍ ꓟ ꓔꓲ ꓒ ꓜꓴꓻ ꓐꓴ ꓔꓯ ꓥ ꓟꓲ ꓟꓬ ꓟ ꓗꓴꓷꓼ ꓗꓪ ꓕꓱ ꓡꓰ ꓝꓲ ꓩꓴ ꓡꓳ ꓫꓵꓽ ꓥ ꓐꓷ ꓥ꓿ ꓖꓳ ꓡꓱ ꓥ ꓟꓲ 1852 ꓘꓳꓼ ꓕꓯ ꓠꓽ ꓠꓲ ꓮ ꓡꓲ ꓗꓷ ꓡꓰ ꓥ ꓐꓯ ꓠꓬ ꓟꓬ ꓟ ꓗꓴꓷꓼ ꓗꓪ ꓢꓲ ꓡꓯꓽ ꓘꓳ ꓓꓶꓽ ꓡꓯꓽ ꓘꓳ ꓟ ꓙꓳꓽ ꓟ ꓪꓴꓸ ꓠꓬꓲ ꓠꓲ ꓔꓲ ꓒ ꓐꓴ ꓠꓬ ꓔꓲ ꓝꓲꓸ ꓤ ꓟꓬ ꓟ ꓗꓴꓷꓼ ꓗꓪ ꓙꓳ ꓛꓲ ꓙꓲ ꓠ ꓗꓷ ꓡꓰ ꓫꓵꓽ ꓥ ꓟꓲ ꓙꓳ ꓐꓷ꓿ ꓣꓳ ꓟꓵ ꓣꓳ ꓡꓳ ꓗꓪ ꓛꓲ ꓡ ꓟ ꓚꓱꓹ ꓔꓯ ꓟꓳꓸ ꓚ ꓥꓳ ꓐꓯ ꓠꓬ 1856 ꓘꓳꓼ ꓕꓯ ꓔꓲ ꓒ ꓓꓽ ꓟ ꓥ ꓟ ꓑꓳꓸ ꓐꓲ ꓗꓸ ꓓꓯ ꓠꓬ ꓟꓸ-ꓓꓷ-ꓡꓯ ꓗꓪ ꓐꓰ ꓐꓳꓽ ꓟꓳꓻ ꓕꓲ ꓛꓱꓽ ꓔꓯ ꓢꓲ ꓓꓯ ꓡꓳ ꓫꓵꓽ ꓥ ꓐꓷ꓿ 1883 ꓘꓳꓼ ꓕꓯ ꓠꓬ ꓣꓳ ꓟꓵ ꓣꓳ ꓡꓳ ꓗꓪ ꓔꓲ ꓒ ꓖꓶ ꓡꓳ ꓫꓵꓽ ꓥ ꓐꓷ꓿ ꓖꓳ ꓡꓱ ꓥ ꓟꓲ ꓖꓳ ꓕꓲ ꓘꓴꓸ ꓗꓪ ꓛꓳꓽ ꓠꓬꓲ ꓠꓬ ꓬꓲ ꓪꓽ ꓠꓯꓸꓼ ꓗꓪ ꓟꓽ ꓓ ꓫꓸ ꓟ ꓔꓳꓹ ꓜꓳꓽ ꓐꓷ꓿ ꓖꓳ ꓟ ꓠꓬ ꓮꓸ ꓫꓵ ꓥ ꓐꓯ ꓠꓬ ꓛꓱꓽ ꓧꓶ ꓛꓱꓼ ꓟ ꓪꓴꓸ ꓠꓬꓲ ꓠꓲ ꓬꓲ ꓪꓽ ꓠꓯꓸꓼ ꓗꓪ ꓫꓸ ꓙꓵ ꓓꓴ ꓮꓽ ꓟꓬꓹ ꓕꓱ ꓡꓰ ꓔꓳꓹ ꓜꓳꓽ ꓟ ꓙꓳ ꓐꓷ꓿ 1873 ꓘꓳꓼ ꓗꓪ ꓚꓳ 1901 ꓘꓳꓼ ꓗꓪ ꓛꓲ ꓔꓲ ꓒ 14 ꓣꓳ ꓠꓬ ꓫꓵꓻ ꓢꓴ ꓫꓵꓻ ꓕꓲ ꓐꓱ ꓠꓬ ꓫꓵꓻ ꓕꓲ ꓐꓱ ꓠꓬ ꓡꓽ ꓙꓰ ꓠꓹ ꓟ ꓗꓷ ꓡꓰ ꓐꓷ꓿ 1936 ꓘꓳꓼ ꓕꓯ ꓗꓳ-ꓡꓳ-ꓐ ꓟꓲ-ꓫꓲ-ꓠꓲ-ꓣꓲ ꓐꓯ ꓟ ꓗꓳ-ꓡꓳ-ꓐ ꓔꓲ ꓒ ꓐꓴ ꓠꓬ ꓮ-ꓣꓲ-ꓡꓯ ꓟꓴꓽ ꓗꓪ ꓚꓳ ꓠꓲ ꓣꓳ ꓟꓵꓽ ꓣꓳ ꓡꓳ ꓗꓪ ꓕꓱ ꓡꓰ ꓪꓴ-ꓢ ꓟꓬꓱꓽ ꓬꓲ ꓪꓴꓸ ꓔꓴ ꓡꓳ ꓫꓵꓽ ꓥ ꓐꓷ꓿ ꓡ ꓫꓴꓽ ꓕꓲ ꓛꓱꓽ ꓔꓲ ꓢꓲ ꓐꓶ ꓬꓲ ꓟꓵꓽ ꓮꓽ ꓢ ꓟꓵꓽ ꓗꓳ ꓪꓴꓸ ꓕꓲ ꓛꓱꓽ ꓔꓲ ꓢꓲ ꓛꓳꓽ ꓠꓬꓲ ꓠꓬ 1863 ꓘꓳꓼ ꓕꓯ MEP ꓐꓯ ꓟ ꓔꓲ ꓒ ꓐꓴ ꓠꓬ ꓖꓳ ꓕꓲ ꓘꓴꓸ ꓗꓪ ꓛꓳ ꓡꓳ ꓫꓬꓼ ꓐꓷ꓿ ꓖꓳ ꓡꓱ ꓞꓲ ꓠꓬꓲ 1930 ꓘꓳꓼ ꓕꓯ ꓠꓬ ꓬꓲ-ꓔ-ꓡꓲ ꓔꓲ ꓒ ꓐꓴ ꓥ ꓟ ꓑꓲꓸ ꓟꓯꓼ ꓐꓯ ꓟ ꓔꓲ ꓒ ꓐꓴ ꓡꓰ MEP ꓔꓲ ꓒ ꓐꓴ ꓪꓴꓸ ꓛꓲ ꓕꓱ ꓡꓱ ꓓꓵꓽ ꓡꓳ ꓫꓵꓽ ꓥ ꓐꓷ꓿ ꓕꓱ ꓟ ꓠꓬ ꓣꓳ ꓟꓵꓽ ꓣꓳ ꓡꓳ ꓗꓪ ꓟ ꓗ-ꓔꓳ-ꓡꓲ ꓚ ꓟꓲꓽ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓴ ꓓꓴ ꓥꓳ꓿